ꓢꓲ ꓒꓽ ꓠꓯꓸꓼ ꓗꓪ ꓟ ꓬꓲꓼ ꓤ ꓠꓬꓲ ꓤ ꓐꓴꓳ꓾ ꓧꓪꓸ ꓧꓪ ꓥ ꓡ꓿ ꓙꓵꓻ ꓠꓲꓹ ꓒꓶ ꓕꓳ ꓶ ꓢꓳ ꓣꓴˍ ꓟ ꓗꓪ ꓘꓶꓻ ꓡꓶꓽ ꓓꓴ ꓔꓳꓹ ꓜꓳꓽ ꓠꓬꓲ ꓑꓶꓸ ཙ ꓑꓶꓸ ཙ ꓟꓲꓽ ꓬꓰ ꓟꓽ ꓪ ꓡꓰꓳ ꓪꓽ ꓘꓴ ꓙ ꓡꓯ꓿ ꓮ ꓟꓶ ꓕꓱ ꓕꓲ ꓙꓵꓹ ꓗꓪ ꓠꓬ ꓔꓲ ꓒ ꓟꓸ ꓟꓲ ꓢꓳ ꓣꓴ ꓓꓴ ꓥꓳ꓿ ꓟꓸ ꓟꓲ ꓕꓱ ꓟ ꓗꓪ ꓠꓬꓲꓽ ꓕꓱ ꓐꓯ ꓠ ꓗꓷ ꓡꓰ ꓠꓬꓲ ꓮ ꓔꓲꓸ ꓟꓶ ꓫꓵꓻ ꓡ ꓟꓽ ꓢꓷ꓿ ꓠꓲꓹ ꓟ ꓫꓵꓻ ꓢꓲ ꓠ ꓠꓹ ꓘꓳ ꓣꓴ ꓡꓯ꓿ ꓖꓳ ꓟ ꓠꓬ ꓘꓶꓽ ꓫꓵꓽ ꓐꓲꓽ ꓗꓪ ꓟ ꓔꓲ ꓒ ꓐꓰ ꓘꓶꓽ ꓫꓵꓽ ꓫꓵꓽ ꓗꓪ ꓟ ꓔꓲ ꓒ ꓟꓸ ꓟꓲ ꓥ ꓡꓳ꓿ ꓥ ꓡꓳ꓿ ꓢꓲꓽ ꓫꓬ ꓔꓳ ꓪꓰꓽ ꓗꓪ ꓘꓶꓽ ꓫꓵꓽ ꓐꓲꓽ ꓦꓬꓼ ꓠꓬꓲ ꓗꓪ ꓠꓬ ꓔꓲ ꓒ ꓐꓴ ꓟꓲꓽ ꓐꓬꓱꓽ ꓘꓶꓽ ꓔꓯꓸ ꓟꓳꓸ ꓖꓳ ꓢꓲ ꓪꓴ-ꓢ ꓬꓲ ꓚꓲꓸ ꓛꓬ ꓡꓰ ꓜꓽ ꓟꓸ ꓠꓵ ꓑꓱ ꓢꓲ ꓒ ꓜꓲꓼ ꓖꓳ ꓑꓲ ꓔ ꓡꓳ꓿ ꓘꓶꓽ ꓫꓵꓽ ꓫꓵꓽ ꓕꓳ ꓶ ꓗꓪ ꓠꓬ ꓝꓲ ꓓꓴ ꓒꓳ-ꓡꓳ ꓡꓰ ꓮꓽ ꓠꓱ ꓘꓶꓽ ꓫꓵꓽ ꓐꓲꓽ ꓦꓬꓼ ꓠꓬꓲ ꓗꓪ ꓟ ꓔꓲ ꓒ ꓐꓴ ꓔꓯꓸ ꓟꓳꓸ ꓖꓳ ꓢꓲ ꓦꓲ-ꓐꓱ-ꓣꓴ ꓕꓳ ꓶ ꓗꓪ ꓐꓯ ꓒꓶꓻ ꓔ ꓟ ꓙꓳˍ ꓡꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴꓳ꓾ ꓔꓲ ꓒ ꓐꓴ ꓬꓲ ꓮꓸ ꓫꓵ ꓟꓲꓽ ꓬꓰ ꓢꓴ ꓥ ꓡ꓿ ꓠ ꓠꓬꓲ ꓘꓶꓽ ꓕꓲ ꓘꓶꓽ ꓗꓷ ꓠꓬꓲ ꓠꓬ ꓣꓳ ꓠꓯꓸꓼ ꓗꓪ ꓫꓵꓽ ꓪꓴꓻ ꓓꓽ ꓟ ꓕꓲ ꓟ ꓙꓳ ꓡ ꓠꓬ ꓠꓬꓲꓽ ꓗꓴꓸ ꓚꓸ ꓗꓪ ꓖꓪꓽ ꓙꓱ ꓢꓴ ꓣꓱꓽ ꓬꓯꓼ ꓠꓬꓲ ꓫꓸ ꓪ ꓬꓲ ꓝꓲꓸ ꓢꓷꓸ ꓢꓴ ꓧꓪ ꓓꓳ ꓡ ꓟ ꓔꓯ ꓜꓲꓽ ꓟꓳꓽ ꓐꓰ ꓘꓴˍ ꓡꓳ꓿ ꓮ ꓟꓶ ꓔꓲ ꓒ ꓐꓴ ꓠꓬ ꓘꓶꓽ ꓫꓵꓽ ꓐꓲꓽ ꓗꓪ ꓥ ꓡꓰ ꓥ꓾ ꓘꓶꓽ ꓫꓵꓽ ꓫꓵꓽ ꓗꓪ ꓥ ꓡꓰ ꓥ꓾ ꓔꓲ ꓒ ꓐꓴ ꓠꓬ ꓪꓴ-ꓢ ꓐꓰ ꓢꓲ ꓤ ꓐꓴ ꓠꓬꓲꓽ ꓗꓴꓸ ꓚꓸ ꓗꓪ ꓟ ꓜꓲꓽ ꓟꓳꓽ ꓒ ꓥ ꓡꓳ ꓐꓰ ꓐꓯ ꓬꓯꓼ ꓡꓳ꓿ ꓮꓽ ꓠꓱ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓧꓳꓽ ꓓꓳ ꓡ ꓢꓲ ꓪꓴ-ꓢ ꓡꓰ ꓗꓪꓽ ꓫꓬꓹ ꓟ ꓪꓴ-ꓢ ꓑ ꓫꓬꓼ ꓒꓬꓱꓼ ꓡ ꓠꓬꓲ ꓪꓴ-ꓢ ꓐꓰ ꓬꓲ ꓑ ꓫꓬꓼ ꓬꓲ-ꓢꓷ-ꓡꓰ ꓡ ꓞꓳ ꓠꓬꓲꓽ ꓗꓴꓸ ꓚꓸ ꓗꓪ ꓟꓲꓽ ꓬꓰ ꓢꓴ ꓯ-ꓣꓷ ꓕꓲ ꓪꓳꓼ ꓟ ꓔꓯ ꓢꓲ ꓚꓰ ꓢꓲ ꓔꓲ ꓒ ꓟꓲꓽ ꓔꓯ ꓟꓯꓻ ꓝꓲˍ ꓡꓳ꓿ ꓓꓳ ꓙꓰ ꓕꓳ ꓶ 29 ꓕꓱ 1 ꓝꓲꓸ ꓐꓰ 37 ꓝꓲꓸ꓾ ꓡꓱꓹ ꓬꓰ ꓕꓳ ꓶ 7 ꓕꓱ 28 ꓝꓲꓸ ꓐꓰ 30 ꓝꓲꓸ꓾ ꓝꓮꓲ ꓠꓬ 8 ꓕꓱ 1 ꓝꓲꓸ ꓐꓰ 36 ꓝꓲꓸ ꓗꓪ ꓙꓳˍ ꓡꓳ꓿ ꓢꓲꓽ ꓫꓬ ꓔꓳ ꓶ ꓙꓳ ꓢꓴ ꓠꓬ ꓟꓸ ꓟꓲ ꓝꓲꓸ ꓕꓱ ꓟ ꓔꓯ ꓵ ꓢꓲ ꓔꓲ ꓒ ꓐꓴ ꓟꓸ ꓟꓲ ꓢꓳ ꓣꓴ ꓡꓯ ꓥ ꓡꓳ꓿ ꓝꓮꓲ ꓝꓸ ꓢꓲ ꓠꓲ ꓘꓶꓽ ꓫꓵꓽ ꓫꓵꓽ ꓗꓪ ꓟ ꓔꓲ ꓒ ꓐꓴ ꓟꓸ ꓟꓲ ꓮ ꓔꓲꓸ ꓐꓯˍ ꓥꓳ꓿ ꓟꓸ ꓟꓲ ꓕꓱ ꓟ ꓗꓪ ꓘꓶꓽ ꓫꓵꓽ ꓐꓲꓽ ꓗꓪ ꓟ ꓟꓸ ꓟꓲ ꓮ ꓔꓲꓸ ꓐꓯ ꓡ ꓠ ꓗꓷ ꓡꓰˍ ꓡꓳ꓿ ꓘꓶꓽ ꓫꓵꓽ ꓐꓲꓽ ꓦꓬꓼ ꓙꓰ ꓗꓪ ꓔꓱꓹ ꓕ ꓠꓬꓲ ꓕꓯ ꓪꓴ-ꓢ ꓑ ꓫꓬꓼ ꓠꓬ ꓬꓲ-ꓢꓷ-ꓡꓰ ꓕꓲ ꓪꓳꓼ ꓡꓰ ꓥ ꓟ ꓡꓳꓸ ꓓꓳ ꓡ ꓡꓳ꓿ ꓔꓲ ꓑꓽ ꓟꓲꓽ ꓔꓯ ꓥ ꓟꓲ ꓮꓲ-ꓣꓷ ꓕꓲ ꓪꓳꓼ ꓟ ꓟꓽ ꓥ ꓠꓬ ꓠꓱꓸ ꓐꓯꓼ ꓡ ꓞꓳ ꓮꓽ ꓟ ꓥ ꓟꓲ ꓬꓲ ꓟꓽ ꓓ꓿ ꓪꓴ-ꓢ ꓬꓲ ꓚꓲ ꓛꓬ ꓗ ꓫꓵ ꓬꓰ ꓔ ꓡꓳ꓿ ꓥ ꓡꓳ꓿ ꓮꓽ ꓐꓽ ꓮ ꓟ ꓐꓴꓳ꓾ ꓬꓲꓼ ꓤ ꓠꓬꓲ ꓤ ꓐꓴꓳ꓾ ꓪꓴ-ꓢ ꓡꓰ ꓚꓰꓼ ꓔ ꓟ ꓡ ꓞꓳ ꓠꓬ ꓬꓲ-ꓢꓷ-ꓡꓰ ꓕꓲ ꓪꓳꓼ ꓡꓰ ꓟꓽ ꓞꓲ꓿ ꓕꓲ ꓟꓲ ꓠꓯ ꓡꓱꓸꓼ ꓗꓪ ꓔꓬ ꓟ ꓧꓪꓽ ꓒꓴ ꓧꓪꓽ ꓠꓯ ꓧꓪꓽ ꓫꓵꓻ ꓫꓵꓻ ꓮꓽ ꓙꓵ ꓐꓲ ꓞꓹ ꓡꓳ꓿ ꓖꓳ ꓡꓱ ꓠꓬꓲ ꓕꓲ ꓟꓲ ꓠꓯ ꓡꓱꓸꓼ ꓗꓪ ꓟ ꓡ ꓞꓳ ꓮꓽ ꓙꓵ ꓔꓲ ꓒ ꓙꓵꓽ ꓪ ꓬꓰ ꓐ ꓡ ꓟ ꓜꓶꓻ ꓑ ꓠꓹ ꓟ ꓪꓴ-ꓢ ꓠꓲꓹ ꓡꓶꓽ ꓥ ꓠꓬꓲ ꓪꓴ-ꓢ ꓔꓯ ꓚꓰꓼ ꓢꓴ ꓪꓴ-ꓢ ꓠꓬ ꓞꓳ ꓤ ꓒꓬꓱꓼ ꓡ ꓠꓹ ꓟ ꓙꓽ ꓖꓶ ꓠꓹ ꓟ ꓬꓲ-ꓢꓷ-ꓡꓰ ꓕꓲ ꓪꓳꓼ ꓟ ꓔꓯ ꓪꓴ-ꓢ ꓢꓲ ꓔ ꓢꓲ ꓬꓲ-ꓢꓷ-ꓡꓰ ꓗꓪ ꓐꓰ ꓚꓷꓹ ꓢꓲ ꓒꓽ ꓞꓳ ꓤ ꓔꓯ ꓚꓰꓼ ꓢꓴ ꓞꓳ ꓤ ꓠꓬ ꓞꓳ ꓤ ꓒꓬꓱꓼ ꓡ ꓢꓲ ꓞꓳ ꓤ ꓔꓯ ꓚꓰꓼ ꓢꓴ ꓪꓴ-ꓢ ꓔꓯ ꓞꓳ ꓤ ꓡꓰ ꓢꓰꓼ ꓗꓷꓳ꓿ ꓖꓳ ꓡꓱ ꓥ ꓟꓲ ꓫꓵꓻˍ ꓟ ꓔꓯ ꓬꓰ-ꓢꓴ ꓡꓰ ꓧꓪꓸ ꓡꓰ ꓢꓲ ꓟꓵꓽ ꓗꓳꓹ ꓓꓵ ꓓꓵ ꓗꓪ ꓟ ꓡ ꓞꓳ ꓪꓴ-ꓢ ꓑ ꓫꓬꓼ ꓒꓬꓱꓼ ꓡ ꓪ ꓓꓻˍ ꓟ ꓬꓰ-ꓢꓴ ꓡꓰ ꓒꓳꓹ ꓔꓳ ꓗꓷꓳ꓿ ꓝꓮꓲ ꓘꓶꓽ ꓫꓵꓽ ꓐꓰ ꓗꓪ ꓮꓸ ꓛꓵꓼ ꓮꓸ ꓣꓳ ꓮꓸ ꓠꓬꓲꓽ ꓔꓲ ꓖꓶˍ ꓟ ꓬꓲ ꓛꓲ ꓮꓸ ꓑꓸ ꓐꓰ ꓛꓱꓼ ꓡꓰ ꓙꓲ ꓗꓪ ꓐꓰ ꓔꓲ ꓢꓲ ꓬꓰ-ꓢꓴ ꓧꓪꓽ ꓬꓰ-ꓢꓴ ꓫꓵꓽ ꓢꓯꓼ ꓟꓬ ꓑꓸ ꓑꓸ ꓪꓴ-ꓢ ꓑ ꓫꓬꓼ ꓔꓯ ꓑꓶ ꓖꓶ ꓜꓽ ꓠꓹ ꓟ ꓟꓵꓽ ꓗꓳꓹ ꓓꓵ ꓓꓵ ꓟ ꓡ ꓞꓳ ꓟꓲꓽ ꓕꓱ ꓟ ꓬꓰ ꓐ ꓡ ꓟ ꓙꓵꓽ ꓪ ꓬꓰ-ꓢꓴ ꓗꓳꓸ ꓗꓷ ꓟ ꓑꓯꓽ ꓬꓰˍ ꓟ ꓟꓶꓼ ꓘꓶꓼ ꓝꓲ ꓓꓴ ꓐꓴ ꓐꓰ ꓕꓲ ꓪꓺꓼ ꓜꓻ ꓜꓽ ꓕꓯ ꓟꓲꓽ ꓕꓱ ꓟ ꓙꓵꓽ ꓪ ꓕꓱ ꓟ ꓡꓯꓼ ꓙꓱ ꓔ ꓢꓲ ꓖꓳ ꓣꓱ ꓟꓶ ꓢꓴ ꓝꓲ ꓓꓴ ꓐꓴ ꓠꓬ ꓓꓽ ꓪꓴꓸ ꓗꓪ ꓟ ꓔꓲ ꓒ ꓐꓴ ꓥ ꓡꓳ꓿ ꓥꓪ ꓔꓯ ꓓꓵꓽ ꓛꓬ ꓛꓲ ꓡ ꓠꓹ ꓟ ꓕꓱ ꓡꓱ ꓬꓰ꓿ ꓡꓴꓽ ꓘꓹ ꓔꓳ ꓶ 22 ꓕꓱ 19 ꓝꓲ ꓥ ꓡꓳ꓿ ꓬꓲꓼ ꓤ ꓠꓬꓲ ꓤ ꓐꓴ ꓮ ꓟꓶ ꓛꓲ ꓡ ꓟ ꓖꓳ ꓕꓲ ꓠꓽ ꓗꓪ ꓠꓬ ꓘꓶꓽ ꓫꓵꓽ ꓐꓲꓽ ꓗꓪ ꓟ ꓔꓲ ꓒ ꓐꓴˍ ꓐꓰ ꓘꓶꓽ ꓫꓵꓽ ꓫꓵꓽ ꓗꓪ ꓟ ꓔꓲ ꓒ ꓐꓴ ꓟꓽ ꓫꓱꓹ ꓡꓯꓽ ꓘꓳˍ ꓟ ꓐꓰ ꓫꓱꓹ ꓡꓯꓽ ꓘꓳˍ ꓟ ꓟꓸ ꓟꓲ ꓠꓽ ꓡꓳ ꓓꓴ ꓬꓰ ꓡꓯ꓿ ꓮꓽ ꓙꓵ ꓢꓴ ꓧꓪꓸ ꓧꓪ ꓔꓬ ꓫꓸ ꓟꓳ ꓪ꓿